ꓪꓴꓸ ꓕꓱ ꓥ ꓟꓲ ꓟꓲ ꓢꓲ ꓡ ꓠꓬꓲ ꓪꓴꓸ ꓕꓲ ꓗꓪ ꓗꓴꓸ ꓔꓲ ꓪꓴꓸ ꓟ ꓢ ꓐꓽ ꓡꓰ ꓟꓲ ꓜꓽ ꓠꓬꓲ ꓙꓳ ꓕꓲ ꓣꓳ ꓟ ꓠꓬꓲ ꓞꓲ ꓗꓶꓸ ꓜꓽ ꓜꓽ ꓐꓳ ꓡ ꓐꓯ ꓥꓳ꓿ ꓜꓽ ꓠꓬꓲ ꓠꓲ ꓕꓲ ꓗꓪ ꓑ ꓕꓲ ꓔꓬ ꓐꓳ ꓬꓲ ꓙꓵꓽ ꓟ ꓕꓲ ꓔ ꓥꓳ꓿ ꓟꓲ ꓟꓬ ꓕꓲ ꓟꓸ ꓒ ꓢ ꓣꓳ ꓥ ꓠꓲ ꓮꓸ ꓫꓵ ꓕꓲ ꓙꓵꓽ ꓗꓳ ꓡꓯ ꓟ ꓢꓲ ꓙꓲ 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 ꓗꓪ ꓜꓽ ꓡ ꓔꓬ ꓐꓯ ꓔ ꓡꓳ꓿ ꓢ ꓐꓽ ꓐꓱ ꓗꓪ ꓢꓲ ꓜꓽ ꓡꓯ ꓐꓯ ꓥꓳ꓿ ꓗꓳ ꓔꓬ ꓢ ꓐꓽ ꓐꓱ ꓔꓯ ꓮ ꓔꓳ ꓥ ꓪ ꓕꓱ ꓥꓪ ꓕꓲ ꓪꓽ ꓓꓰꓽ ꓟ ꓕꓲ ꓟ ꓢ ꓞꓲ ꓢ ꓞꓲ ꓗꓷ ꓙꓳ꓾ ꓢ ꓞꓲ ꓥꓪ ꓗꓷ꓾ ꓢ ꓞꓲ ꓥꓪ ꓗꓷ ꓢꓲ ꓪꓴꓸ ꓟ ꓠꓳ ꓕꓱ ꓥꓪ ꓢ ꓐꓽ ꓗꓹ ꓘꓳ ꓠꓬ ꓢꓯꓼ ꓙꓰ ꓢꓲ